ꓥꓪ ꓠꓴ ꓪꓽ ꓔꓯ ꓕꓱ ꓕꓱ ꓐꓯ ꓖꓶ ꓠꓬꓲ꓾ ꓠꓴ ꓪꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓮ ꓡꓲ ꓥ ꓟꓲ ꓟꓴꓽ ꓗꓪ ꓗꓴꓷꓼ ꓗꓪ ꓠꓴ ꓪꓽ ꓓꓵ ꓡꓰ ꓟꓽ ꓓ꓿ ꓟ-ꓕꓲ ꓕꓳ ꓶ 18 ꓕꓱ 30 ꓗꓪ ꓕꓱ ꓡꓰ ꓐꓯ ꓔ ꓡꓳ꓿ ꓣꓳ ꓠꓬ ꓤ ꓠꓱ ꓤ ꓡꓰ ꓐꓰ ꓟꓽ ꓒꓬꓱꓼ ꓡ ꓠꓬ ꓟꓴꓽ ꓗꓪ ꓗꓴꓷꓼ ꓗꓪ ꓛꓲ ꓪ ꓟꓽ ꓓ ꓐꓰ ꓢꓲ ꓒꓽ ꓬꓰ-ꓢꓴ ꓡꓰ ꓐꓯ ꓔ ꓟ ꓥ ꓡꓳ꓿ ꓤ ꓠꓱ ꓤ ꓡꓰ ꓐꓰ ꓮ ꓡꓲ ꓔ ꓠꓲ ꓣꓳ ꓒꓬꓱꓼ ꓠꓬꓲ ꓔ ꓥ꓿ ꓤ ꓠꓱ ꓤ ꓐꓴ ꓠꓬ ꓐꓹ ꓐ ꓟꓹ ꓟ ꓔꓯ ꓪꓴ-ꓢ ꓕꓲ ꓡꓰ ꓙꓲ ꓔꓬ ꓡꓳ꓿ ꓐꓹ ꓐ ꓟꓹ ꓟ ꓠꓬ ꓟꓲ ꓠꓯ ꓗꓪ ꓟꓽ ꓓ ꓓ ꓒ ꓕꓲ ꓡꓰ ꓢꓳꓽ ꓡꓳ꓿ ꓖꓳ ꓡꓱ ꓢꓲ ꓠꓲ ꓬꓲ ꓐꓹ ꓐ ꓟꓹ ꓟ ꓐꓴ ꓔꓯ ꓮꓽ ꓘꓶꓸ ꓙꓲ ꓠꓲꓹ ꓙꓳ ꓡꓳ꓿ ꓮꓸ ꓫꓵ ꓡꓰ ꓢꓷꓸ ꓠꓲꓹ ꓟꓽ ꓢꓷꓸ ꓓ ꓟ꓾ ꓮꓸ ꓫꓵ ꓡꓰ ꓓ ꓒ ꓓ ꓟ ꓟꓽ ꓥ ꓟ ꓬꓲ ꓐꓹ ꓐ ꓟꓹ ꓟ ꓔꓯ ꓡꓰ ꓠꓲ ꓟꓲ ꓠꓯ ꓗꓪ ꓟꓽ ꓓ ꓓ ꓒ ꓐꓰ ꓤ ꓠꓱ ꓐꓴ ꓠꓬ ꓕꓱ ꓡꓰ ꓢꓳꓽ ꓡꓳ꓿ ꓖꓳ ꓟ ꓡꓰ ꓐꓰ ꓕꓱ ꓡꓰ ꓣꓳ ꓠꓬ ꓤ ꓠꓱ ꓤ ꓐꓴ ꓡꓰ ꓐꓰ ꓪꓴ-ꓢ ꓔꓯ ꓙꓲ ꓠꓲꓹ ꓙꓳ ꓠꓬꓲ ꓔ ꓥ꓿ ꓪꓴ-ꓢ ꓠꓬ ꓮꓸ ꓫꓵ ꓟꓲ ꓢꓷꓸ ꓐ ꓡ ꓢꓴ꓾ ꓮꓸ ꓫꓵ ꓔꓯ ꓥ ꓟꓲ ꓬꓲꓻ ꓙ ꓐ ꓡ ꓟ꓾ ꓧꓪꓸ ꓐ ꓡ ꓟ꓾ ꓪꓽ ꓠꓬꓲ ꓟ ꓢꓯꓼ ꓪꓽ ꓙꓳ ꓟ ꓪꓴ-ꓢ ꓥ ꓡꓳ ꓐꓰ ꓤ ꓠꓱ ꓐꓴ ꓐꓹ ꓐ ꓟꓹ ꓟ ꓔꓯ ꓙꓲ ꓟ ꓡꓰ ꓐꓰ ꓕꓲ ꓡꓰ ꓣꓳ ꓠꓬ ꓪꓴ-ꓢ ꓔꓯ ꓙꓲ ꓠ ꓗꓹ ꓡꓳ꓿ ꓤ ꓠꓱ ꓐꓴ ꓠꓬ ꓮꓽ ꓘꓶꓸ ꓔꓱꓹ ꓟ ꓥ ꓡꓳ꓿ ꓤ ꓠꓱ ꓐꓴ ꓠꓬ ꓮ ꓕꓯ ꓥ ꓟꓲ ꓗꓶꓸ ꓔ ꓟ ꓟꓽ ꓙꓳ꓿ ꓬꓲ ꓬꓰ ꓬꓲ ꓮ ꓝꓲ ꓐꓴ ꓡꓰ ꓐꓹ ꓐ ꓟꓹ ꓟ ꓔꓯ ꓕꓽ ꓟꓸ ꓖꓶ ꓐꓰ ꓕꓱ ꓡꓱ ꓐꓯ ꓥ ꓟꓲ ꓟꓶꓽ ꓘꓶꓽ ꓗꓪ ꓐꓹ ꓐ ꓟꓹ ꓟ ꓛꓲ ꓡ ꓠꓬ ꓮꓽ ꓙꓵ ꓟꓸ ꓖꓶ ꓗꓷꓳ꓿ ꓮ ꓡꓲꓳ ꓐꓯ ꓠꓬ ꓬꓲ ꓠꓬ ꓓꓶꓽ ꓡ ꓓꓴ ꓐꓯ ꓡ ꓓꓴ ꓔꓯ ꓬꓲ ꓟꓽ ꓢꓷ꓿ ꓖꓳ ꓟ ꓪꓴꓸ ꓠꓬꓲ ꓠꓯ꓾ ꓖꓳ ꓟ ꓪꓴꓸ ꓠꓬꓲ ꓡꓰ ꓔꓱꓹ ꓔꓱꓹ ꓡꓰ ꓐꓹ ꓐ ꓟꓹ ꓟ ꓔꓯ ꓟꓸ ꓖꓶ ꓡꓳ꓿ ꓖꓳ ꓟ ꓡꓰ ꓐꓰ ꓕꓲ ꓡꓰ ꓣꓳ ꓥ ꓟꓲ ꓪꓴ-ꓢ ꓠꓯꓸꓼ ꓗꓪ ꓔꓱꓹ ꓟ ꓔꓯ ꓣꓳ ꓮ ꓕꓯ ꓥ ꓟꓲ ꓬꓰ ꓠ ꓗꓹ ꓡꓳ꓿ ꓘꓴꓽ ꓟ ꓠꓯꓸ ꓟ ꓬꓰ ꓟꓽ ꓓ꓿ ꓢꓳ ꓕꓲ ꓣꓳ ꓡꓰ ꓟꓽ ꓟꓳꓻ ꓥꓪ ꓚꓬ ꓦ ꓓꓴ ꓥꓳ꓿ ꓖꓳ ꓡꓱ ꓠꓲꓹ ꓟ ꓙꓳ ꓟ ꓕꓽ ꓬꓰ꓿ ꓞꓳ ꓤ ꓟꓽ ꓟꓳꓻ ꓥ ꓟꓲ ꓪꓴ-ꓢ ꓟꓳꓻ ꓡꓳ꓿ ꓖꓳ ꓟ ꓪꓴꓸ ꓠꓬꓲ ꓠꓯ ꓔꓱꓹ ꓟ ꓠꓯꓸꓼ ꓗꓪ ꓮ ꓕꓯ ꓥ ꓟꓲ ꓔꓬ ꓓꓴ ꓬꓰ ꓡꓯ꓿ ꓖꓳ ꓟ ꓡꓰ ꓐꓰ ꓕꓲ ꓡꓰ ꓬꓲꓼ ꓤ ꓠꓬꓲ ꓤ ꓐꓴ ꓤ ꓠꓱ ꓟ ꓞꓲ ꓐꓴ ꓠꓬ ꓝꓴꓲ ꓟꓽ ꓙꓳ ꓢꓲꓽ ꓫꓬ ꓡꓳ꓿ ꓮ ꓡꓲꓳ ꓐꓯ ꓠꓬ ꓬꓲ ꓪꓽ ꓠꓬ ꓝꓴꓲ ꓬꓰ ꓟꓽ ꓗꓴꓸ꓿ ꓖꓳ ꓟ ꓪꓴꓸ ꓠꓬꓲ ꓠꓲ ꓤ ꓠꓱ ꓐꓴ ꓔꓯ ꓡꓰ ꓐꓯ ꓥ ꓐꓯ ꓝꓴꓲ ꓟꓽ ꓙꓳ ꓟ ꓤ ꓠꓱ ꓐꓴ ꓐꓰ ꓞꓳ ꓤ ꓡꓰ ꓕꓱ ꓡꓰ ꓐꓯ ꓔꓬ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓤ ꓠꓱ ꓐꓴ ꓡꓰ ꓐꓰ ꓣꓳ ꓥ ꓟꓲ ꓝꓴꓲ ꓟꓽ ꓛꓬ ꓥꓳ ꓡꓰ ꓠ ꓮ ꓕꓯ ꓥ ꓟꓲ ꓔꓬ ꓠꓹ ꓟ ꓐꓰ ꓢꓯꓼ ꓕꓴ ꓡꓯ꓿ ꓖꓳ ꓡꓱ ꓬꓰ ꓠꓬ ꓤ ꓠꓱ ꓐꓴ ꓕꓲ ꓡꓰ ꓣꓳ ꓗ ꓡ ꓓꓴ ꓥꓳ꓿ ꓠꓬꓲꓸ ꓠꓬꓲ ꓢꓲ ꓒꓽ ꓬꓰ-ꓢꓴ ꓐꓯ ꓠꓲꓹ ꓫꓵ ꓟ ꓕꓱ ꓢ ꓫꓵꓽ ꓥ ꓡꓳ꓿ ꓤ ꓠꓱ ꓐꓴ ꓡꓰ ꓐꓰ ꓮ ꓕꓯ ꓥ ꓟꓲ ꓣꓳ ꓠꓬ ꓙꓲ ꓠꓲꓹ ꓒ ꓐꓲ ꓙꓳ ꓠ ꓡꓳ꓿ ꓖꓳ ꓟ ꓡꓰ ꓐꓰ ꓕꓲ ꓡꓰ ꓔꓱꓹ ꓟ ꓬꓰ ꓠ ꓡꓳ꓿ ꓖꓳ ꓟ ꓡꓰ ꓐꓰ ꓕꓲ ꓡꓰ ꓢꓲꓽ ꓫꓬ ꓟ ꓗꓷ ꓠ ꓡꓳ꓿ ꓖꓳ ꓟ ꓡꓰ ꓟꓽ ꓞꓲ ꓣꓳ ꓠꓬ ꓠꓴ ꓟ ꓙꓽ ꓣꓳ ꓟ ꓠꓲꓹ ꓟ ꓙꓳ ꓟ ꓤ ꓠꓱ ꓡꓰ ꓐꓰ ꓕꓲ ꓡꓰ ꓣꓳ ꓠꓬ ꓮ ꓕꓯ ꓥ ꓟꓲ ꓢꓯꓸ ꓔꓬ ꓠꓹ ꓥ꓿ ꓖꓳ ꓟ ꓠꓬ ꓤ ꓠꓱ ꓡꓰ ꓐꓰ ꓒꓬꓱꓼ ꓡ ꓟ ꓒꓳꓹ ꓡꓲ ꓡ ꓟ ꓪꓴ-ꓢ ꓤ ꓠꓱ ꓕꓲ ꓣꓳ ꓥ ꓡꓳ꓿ ꓠꓴ ꓕꓱ ꓡꓰ ꓗ ꓡ ꓠꓹ ꓟ ꓢꓯꓼ ꓕꓵꓼ ꓔꓬ ꓓꓴ ꓬꓰ ꓡꓯ꓿